ꓮꓽ ꓢꓲ ꓔꓯ ꓧꓪ ꓧꓪ ꓠꓬꓲꓸ ꓠꓬꓲꓸ ꓥ ꓟꓲ ꓣꓳ ꓡꓲ ꓢꓴ ꓓꓳ ꓫꓱ ꓐꓯ ꓟꓸ ꓖꓶ ꓔꓶꓸ ꓗꓪ ꓚꓳ ꓧꓪ ꓧꓪ ꓐꓰ ꓐꓯ ꓢꓲ ꓠꓬꓲ ꓠꓬꓲꓸ ꓠꓬꓲꓸ ꓟꓸ ꓓꓳꓽ ꓔꓯ ꓡꓯꓼ ꓫꓵ ꓕꓲ ꓟ ꓑꓶꓸ ꓤ ꓕꓲ ꓟ ꓩꓴ ꓟꓸ ꓖꓶ ꓩꓴ ꓡ ꓥꓳ꓿ ꓖꓳ ꓡꓱ ꓠꓬꓲ ꓣꓳ ꓮꓽ ꓙꓵ ꓢꓴ ꓪꓴꓸ ꓓꓴ ꓗꓪ ꓐꓰ ꓟꓴꓽ ꓗꓪ ꓛꓲ ꓓꓳ ꓫꓱ ꓔꓯ ꓠ ꓡꓳꓸ ꓓꓴ ꓬꓲ ꓡꓯ꓿ ꓠꓬꓲꓸ ꓠꓬꓲ ꓓꓳ ꓫꓱ ꓬꓲ ꓪꓴꓸ ꓕꓲ ꓟ ꓗꓪ ꓠꓽ ꓠꓲ ꓟꓴ ꓙꓲ ꓠꓽ ꓗꓪ ꓬꓲ ꓤ ꓬꓲ ꓒ ꓢ ꓣꓳ ꓐꓬꓱꓽ ꓔꓯ ꓮꓸ ꓔꓳ ꓛꓳ ꓗꓷꓳ ꓐꓰ ꓐꓯˍ ꓟ ꓓꓳꓽ ꓚ ꓟꓸ ꓖꓶ ꓩꓴ ꓡ ꓥꓳ꓿ ꓟꓴ ꓙꓲ ꓠꓽ ꓲ-ꓙ ꓓꓴ ꓗꓪ ꓙꓳˍ ꓟ ꓬꓲ ꓒ ꓬꓲ ꓤ ꓢ ꓣꓳ ꓐꓬꓱꓽ ꓔꓯ 2022 ꓘꓳꓼ 6 ꓦ ꓟ 8 ꓠꓬꓲ ꓟꓶ ꓘꓶꓼ 8 ꓙꓵꓹ ꓕꓽ Kachin State Civil Movement ꓡꓰ ꓮꓸ ꓔꓳ ꓛꓳ ꓩꓴ꓿ ꓖꓳ ꓗꓪ ꓑ ꓕꓲ ꓗꓪ ꓔꓬ ꓢꓴ ꓕꓲ ꓣꓳ ꓡꓰ ꓐꓯ ꓓꓴ ꓟ ꓠꓽ ꓠꓲ ꓡꓲ ꓣꓳ ꓥꓪꓽ ꓣꓳ ꓛꓲ ꓡ ꓢꓲ ꓠꓬꓲ ꓟꓳꓻ ꓓꓳ ꓛꓲ ꓪꓴꓽ ꓟ ꓔꓯ ꓮꓸ ꓔꓳ ꓓꓳ ꓩꓴ ꓢꓲ ꓠꓬꓲ ꓛꓳ ꓩꓴ ꓡ ꓟ ꓥ ꓡꓳ ꓐꓰ ꓐꓯˍ ꓡꓳ꓿ ꓬꓲ ꓤ ꓬꓲ ꓒ ꓢ ꓣꓳ ꓐꓬꓱꓽ ꓠꓬ ꓢꓲ ꓧꓶꓹ ꓘꓱꓹ ꓔꓬ ꓟ ꓐꓬꓱꓽ ꓥ ꓢꓲ ꓠꓬꓲ ꓠꓲꓹ ꓧꓳꓹ ꓪꓽ ꓡꓯꓽ ꓘꓳ ꓠꓹ ꓟ ꓢꓯꓼ ꓖꓶˍ ꓟ ꓟꓬ ꓟ ꓮ ꓠꓱ ꓥꓳꓽ ꓕꓲ ꓚꓱꓹ ꓥ ꓡꓳ꓿ ꓕꓱ ꓟ ꓠꓽ ꓠꓲ Kachin State Civil Movement ꓡꓰ ꓛꓳ ꓩꓴ ꓡ ꓟ ꓥ ꓢꓲ ꓠꓬꓲ ꓮꓽ ꓔꓳ ꓔꓳ ꓬꓲ ꓚꓬ ꓪꓽ ꓡꓯꓽ ꓘꓳ ꓚꓱꓹ ꓔꓯ ꓥꓪ ꓠꓴꓽ ꓟꓽ ꓠꓲꓹ ꓫꓵ ꓐꓰ ꓐꓯ ꓢꓲ ꓠꓬꓲ ꓬꓲ ꓪꓽ ꓗꓪ ꓐꓰ ꓛꓳ ꓩꓴ ꓡ ꓟ ꓥ ꓪ꓿ 2022 ꓘꓳꓼ 6 ꓦ ꓟ 9 ꓠꓬꓲ ꓗꓪ ꓠꓬ ꓗꓷ ꓛꓲ ꓟꓵꓽ ꓗꓪ ꓟꓯꓼ ꓕꓲ ꓧꓪꓸ ꓢꓰꓼ ꓡꓯꓽ ꓘꓳ ꓡ ꓟ 11 ꓘꓳꓼ ꓐꓲ ꓡ ꓟ ꓚꓲꓸ ꓟꓶ ꓓꓴ 8 ꓠꓬꓲ ꓟꓽ ꓛꓲ ꓡ ꓢꓰꓽ ꓟ ꓟꓶ ꓘꓶꓼ ꓗꓪ ꓕꓱ ꓡꓱ ꓬꓲ ꓩꓴ ꓡ ꓟ ꓥ ꓡꓳ꓿ 1994 ꓘꓳꓼ ꓗꓪ ꓐꓰ 2011 ꓘꓳꓼ ꓥ ꓠꓬꓲ ꓖꓼ ꓡꓯꓼ ꓖꓼ ꓙꓵ 17 ꓘꓳꓼ ꓗꓪ ꓛꓲ ꓠꓽ ꓠꓲ ꓗꓷ ꓛꓲ ꓟꓵꓽ ꓗꓪ ꓢꓲ ꓡꓲ ꓟ 8 ꓠꓬꓲ ꓗꓴ ꓗꓷ ꓗꓸ ꓠꓯ 2011 ꓘꓳꓼ 6 ꓦ ꓟ 9 ꓠꓬꓲ ꓗꓪ ꓐꓰ ꓕ ꓑꓳꓸ ꓟꓯꓼ ꓢꓰꓼ ꓡꓯꓽ ꓘꓳ ꓔꓬ ꓟ ꓠꓬꓲꓸ ꓠꓬꓲ ꓗꓪ ꓛꓲ ꓥ ꓡꓳ꓿ ꓟꓯꓼ ꓘꓰꓹ ꓢꓲ ꓠꓽ ꓠꓲ ꓬꓲ ꓢꓯꓹ ꓟꓽ ꓞꓲ ꓙꓳˍ ꓡꓳ ꓐꓰ ꓢꓪꓸ ꓔ ꓡꓳ꓿ ꓓꓳ ꓫꓵ ꓠꓬꓲꓽ ꓟ ꓕꓲ ꓟ ꓗꓪ ꓠꓽ ꓠꓲ ꓟ-ꓓꓲ-ꓡꓲ ꓗꓪ ꓪꓽ ꓘꓴ ꓬꓲ ꓕꓲ ꓟ ꓚꓲ ꓛꓬ ꓔꓱꓹ ꓚꓲ ꓛꓬ ꓛꓬꓹ ꓓꓳ ꓡꓰꓳ ꓐꓰ ꓐꓯˍ ꓟ ꓓꓳꓽ ꓚ ꓟꓸ ꓖꓶ ꓩꓴ ꓡ ꓥꓳ꓿ ꓟ-ꓓꓲ-ꓡꓲ ꓗꓪ ꓙꓳˍ ꓟ Church of Messiah ꓔꓯ ꓟꓯꓼ ꓙꓵꓽ ꓢꓴ ꓐꓴ ꓡꓰ ꓢ ꓠꓬꓲ ꓟ ꓘꓴꓽ ꓗꓪ ꓛꓬꓹ ꓠꓹ ꓟ ꓒꓬꓹ ꓠꓹ ꓟ ꓐꓯ ꓡ ꓢꓲ ꓠꓬꓲ ꓠꓬꓲꓸ ꓠꓬꓲ 2022 ꓘꓳꓼ 6 ꓦ ꓟ 9 ꓠꓬꓲ ꓕꓽ ꓕꓱ ꓡꓱ ꓛꓬꓹ ꓓꓳ ꓡꓰꓳ ꓐꓰ ꓟꓸ ꓒ ꓣꓳ ꓫꓴ ꓖꓳ ꓢ ꓡꓰ ꓐꓯˍ ꓡꓳ꓿ ꓟꓸ ꓒ ꓡꓰ ꓐꓯ ꓓꓴ ꓟ ꓠꓽ ꓠꓲ ꓟꓲꓸ ꓙꓬ 8 ꓠꓬꓲ ꓗꓪ ꓦ ꓡꓱ ꓬꓰ ꓓꓴˍ ꓟꓲ ꓟꓽ ꓢꓷ꓿ ꓕꓱ ꓗꓪ ꓪꓽ ꓘꓴ ꓬꓲ ꓫꓬꓹ ꓓꓳ ꓡꓰ ꓢꓲ ꓠꓬꓲ ꓘꓴꓻ ꓤ ꓠꓬꓲˍ ꓟ ꓠꓽ ꓠꓲ ꓠꓬꓲ ꓘꓴꓻ ꓓꓰꓽ ꓙꓳˍ ꓢꓲꓽ ꓥ꓿ ꓠꓬꓲ ꓘꓴꓻ ꓟ ꓘꓴꓽ ꓗꓪ ꓕꓱ ꓡꓱ ꓛꓬꓹ ꓩꓴ ꓠ ꓗꓷ ꓡꓰ ꓠꓬꓲ ꓮ ꓡꓲ ꓟꓽ ꓬꓰ ꓪ꓿ ꓪꓴ-ꓢ ꓠꓲ ꓟꓬꓽ ꓠꓬꓲ ꓙꓲˍ ꓟ ꓬꓰ ꓖꓶ ꓡ ꓥꓳ ꓐꓰ ꓥꓳ ꓡꓳꓸ ꓔꓬ ꓥꓳ ꓐꓰ ꓟꓸ ꓒ ꓣꓳ ꓫꓴ ꓡꓰ ꓟꓬ ꓟ ꓥꓳꓽ ꓗꓪ ꓚꓳ ꓕꓱˍ ꓡꓳ꓿ ꓝꓮꓲ ꓓꓵꓽ ꓟꓽ ꓟꓵ ꓞꓲ ꓓꓳ ꓫꓵ ꓬꓲ ꓟꓶꓽ ꓕꓲ ꓟ ꓗꓪ ꓠꓽ ꓠꓲ ꓬꓰ ꓔꓯꓹ ꓒ ꓔꓯ ꓢꓰꓼ ꓢꓴ ꓕꓯ ꓑꓳ-ꓡꓲ-ꓢꓲ ꓛꓳ ꓣꓳ ꓠꓽ ꓠꓲ ꓕꓲ ꓞꓲꓼ ꓐꓱ ꓓꓴꓽ ꓗꓪ ꓡꓳꓽ ꓬꓰꓳ ꓐꓰ ꓐꓯˍ ꓟ ꓓꓳꓽ ꓚ ꓟꓸ ꓖꓶ ꓩꓴ ꓡ ꓥꓳ꓿ ꓥ ꓪ ꓗꓴꓸ ꓗꓷ ꓟ ꓠꓲꓹ 8 ꓦ ꓟ ꓘꓴꓽ ꓗꓪ ꓬꓰ ꓔꓯꓹ ꓒ ꓕꓲ ꓣꓳ ꓔꓯ ꓕꓯ ꓑꓳ-ꓡꓲ-ꓢꓲ ꓐꓴ ꓡꓰ ꓪꓴꓸ ꓓꓵ ꓗꓪ ꓟꓴ ꓗꓽ ꓧꓹ ꓡ ꓧꓷꓹ ꓢꓲ ꓠꓬꓲ ꓢꓰꓼ ꓗꓷ ꓟ ꓫꓵꓽ ꓪꓴ ꓕꓱ ꓕꓲ ꓟꓽ ꓟ ꓠꓽ ꓠꓲ ꓮ ꓟꓶ ꓢꓲ ꓠꓲ ꓕꓱ ꓡꓰ ꓡꓯꓼ ꓫꓵ ꓚ ꓓꓳ ꓡ ꓢꓲ ꓠꓬꓲ ꓕꓱ ꓟ ꓫꓵꓽ ꓪꓴ ꓟ ꓑꓶꓸ ꓓꓴ ꓕꓯ ꓑꓳ-ꓡꓲ-ꓢꓲ ꓟꓯꓼ ꓛꓳ ꓣꓳ ꓠꓽ ꓠꓲ ꓕꓲ ꓞꓲꓼ ꓐꓱ ꓓꓴꓽ ꓗꓪ ꓡꓳꓽ ꓠꓹ ꓟ 2022 ꓘꓳꓼ 6 ꓦ ꓟ 8 ꓠꓬꓲ ꓕꓽ ꓫꓵꓽ ꓘꓶꓽ ꓗꓪ ꓐꓰ ꓘꓶꓽ ꓩꓴ ꓡ ꓡꓳ꓿ ꓥ ꓪ ꓫꓵꓽ ꓪꓴ ꓕꓱ ꓟ ꓠꓽ ꓠꓲꓹ ꓘꓳꓼ ꓡꓰ ꓡꓳꓼ ꓡ ꓔꓬ ꓪꓽ ꓥꓳ ꓠꓬ ꓠꓲꓹ 8 ꓦ ꓟ 5 ꓠꓬꓲ ꓕꓽ ꓬꓰ ꓶꓻ ꓡꓰ ꓬꓰ ꓢꓴ ꓐꓰ ꓢꓪꓸ ꓔ ꓢꓴ ꓕꓲ ꓣꓳ ꓔꓯ ꓠꓽ ꓠꓲ ꓬꓲ ꓪꓽ ꓗꓪ ꓐꓰ ꓣꓴ ꓟꓶ ꓡꓰ ꓢꓲ ꓠꓬꓲ ꓘꓶꓽ ꓕꓴ ꓒꓴ ꓓꓰꓽ ꓢꓲ ꓠꓬꓲ ꓬꓲ ꓢꓯꓹ ꓟꓽ ꓞꓲ ꓕꓱ ꓡꓱ ꓓꓰꓽ ꓢꓲ ꓠꓬꓲ ꓖꓳ ꓟ ꓖꓶ ꓟꓽ ꓫꓴ ꓟ ꓑꓶꓸ ꓓꓴ ꓫꓵꓻ ꓗꓪ ꓛꓲ ꓕꓱ ꓡꓱ ꓢꓰꓼ ꓩꓴ ꓡ ꓟ ꓥ ꓡꓳ꓿ ꓬꓲ ꓪꓴꓸ ꓓꓽ ꓠꓽ ꓠꓲ ꓬꓲ ꓪꓽ ꓟꓯꓼ ꓛꓳ ꓣꓳ ꓠꓽ ꓠꓲ ꓫꓵꓻ ꓝꓲꓸ ꓙꓳˍ ꓟ ꓥ ꓢꓲ ꓠꓬꓲ ꓮ ꓟꓶ ꓠꓽ ꓠꓲ ꓕꓲ ꓞꓲꓼ ꓐꓱ ꓓꓴꓽ ꓗꓪ ꓡꓳꓽ ꓠꓹ ꓟ ꓕꓲ ꓚ ꓐꓯ ꓩꓴ ꓡ ꓟ ꓥ ꓪ꓿ ꓕꓯ ꓟꓵꓽ ꓘꓶꓽ ꓗꓪ ꓠꓽ ꓠꓲ ꓬꓰ ꓔꓯꓹ ꓓꓵꓽ ꓡ ꓢꓴ ꓔꓯ ꓠꓬ ꓟꓯꓼ ꓗꓪ ꓐꓰ ꓐꓶ ꓢꓰꓼ ꓔꓬ ꓟ ꓝꓮꓲ ꓬꓰ ꓶꓻ ꓡꓯꓼ ꓬꓰ ꓢꓴˍ ꓟꓲ ꓡ ꓛꓴꓸ ꓙꓳˍ ꓠꓬꓲ ꓟꓯꓼ ꓔꓯ ꓐꓶ ꓔꓳꓹ ꓡꓯꓽ ꓘꓳˍ ꓟ ꓙꓳˍ ꓡꓳ꓿ ꓥ ꓪ ꓠꓬꓲꓸ ꓠꓬꓲ ꓓꓳ ꓫꓵ ꓚ ꓟꓸ ꓖꓶ ꓓꓴ ꓠꓽ ꓠꓲ ꓕꓱ ꓗꓪ ꓛꓲ ꓓꓰꓽ ꓥ ꓢꓴ ꓪ ꓡ ꓠꓹ ꓟ ꓮꓽ ꓙꓵ ꓗꓪ ꓖꓶ ꓠꓲ ꓥꓪ ꓠꓴꓽ ꓗꓪ ꓐꓰ ꓙ ꓖꓶ ꓢꓲ ꓠꓬꓲ ꓡꓯꓼ ꓫꓵ ꓓꓳ ꓫꓵ ꓓꓳ ꓡ ꓟ ꓔꓯ ꓠꓽ ꓠꓲ ꓣꓳ ꓡꓰ ꓢꓲ ꓥꓳꓽ ꓗꓪ ꓙꓳ ꓚ ꓟꓸ ꓖꓶ ꓩꓴ ꓡ ꓥꓳ꓿ ꓮꓽ ꓙꓵ ꓢꓲ ꓧꓪꓸ ꓧꓪ ꓔꓬ꓿